ꓠꓬꓲꓸ ꓟꓲ ꓬꓲ ꓐꓯ ꓘꓶꓽ ꓔꓯ ꓠ ꓠꓹ ꓘꓳ ꓣꓴ ꓠꓹ ꓟ ꓠꓬ ꓮꓽ ꓘꓶꓹ ꓣꓳ ꓚꓲꓸ ꓓꓴ ꓟ ꓥꓳ꓿ ꓮꓽ ꓠꓱ ꓟꓵꓽ ꓠꓱ ꓬꓲ-ꓙꓲ ꓟꓵꓽ ꓗꓪ ꓐꓰ ꓘꓷ-ꓠ ꓟꓵꓽ ꓗꓪ ꓙꓰ ꓢꓴ ꓕꓲ ꓜꓴꓻ ꓟ ꓥ ꓟꓲ ꓖꓳ ꓡꓱ ꓥꓳ꓿ ꓕꓲ ꓟꓶꓽ ꓘꓶꓽ ꓡꓰ ꓕꓲ ꓟꓶꓽ ꓘꓶꓽ ꓟ ꓠ ꓜꓽ ꓪ ꓟ ꓐꓰ ꓕꓲ ꓡꓰ ꓣꓳ ꓥ ꓟꓲ ꓟꓴꓽ ꓗꓪ ꓦꓲ ꓗꓪ ꓙꓰ ꓟ ꓪꓴ-ꓢ ꓤ ꓠꓱ ꓐꓴ ꓥ ꓟ ꓑꓶꓸ ꓓꓴ ꓪꓴ-ꓢ ꓐꓯ ꓘꓶꓽ ꓠꓬ ꓟꓶꓽ ꓘꓶꓽ ꓠꓯꓼ ꓔꓱ ꓮ ꓕꓯꓽ ꓥ ꓟꓲ ꓜꓽ ꓠ ꓗꓹ ꓟ ꓥ ꓪ꓿ ꓖꓳ ꓡꓱ ꓥ ꓟ ꓑꓶꓸ ꓓꓴ ꓫꓵꓻ ꓔꓬ ꓢꓴ ꓔꓯ ꓡꓵꓹ ꓔꓴ ꓖꓶ ꓙꓰ ꓡꓯ ꓐꓯˍ ꓟ ꓟꓸ ꓟꓲ ꓪꓴꓸ ꓓꓵ ꓗꓪ ꓐꓰ ꓗꓷ ꓢꓲ ꓠꓬꓲ ꓣꓳ ꓙꓻ ꓡꓯꓽ ꓘꓳ ꓙꓰ ꓓꓴ ꓥ ꓪ꓿ ꓬꓳ-ꓦ ꯊꓳ ꓶ 11 ꓕꓱ 32꓾ 44 ꓗꓪ ꓛꓲ ꓥ ꓪ꓿ ꓕꓱ ꓗꓪ ꓥꓪ ꓠꓱ ꓵ ꓩꓴ ꓡ ꓠꓲ 11 ꓕꓱ 32 ꓝꓲ ꓗꓪ ꓐꓰ ꓬꓰ-ꓢꓴ ꓔꓬ ꓗꓪ ꓟ-ꓡꓲ ꓛꓲ ꓡ ꓢꓲ ꓬꓲ ꓔꓯ ꓟꓳꓻ ꓗꓷ ꓠꓬ ꓬꓲ ꓟꓲꓽ ꓙꓬ ꓗꓪ ꓟꓳꓼ ꓡꓰ ꓢꓲ ꓢꓲ ꓒꓽꓳ꓾ ꓠꓴ ꓕꓱ ꓗꓪ ꓔꓬ ꓐꓷˍ ꓠꓬ ꓥꓪ ꓠꓬꓲ ꓤ ꓟꓽ ꓫꓵˍ ꓡꓳ ꓫꓵꓽ ꓥꓳ ꓐꓯˍ ꓡꓳ꓿ ꓟ-ꓡꓲ ꓥꓪ ꓟ ꓐꓰ ꓬꓲ ꓔꓯ ꓛꓳ ꓡ ꓢꓴ ꓬꓴ-ꓓ ꓡ ꓞꓳ ꓐꓴˍ ꓟꓲ ꓥꓪ ꓟ ꓔꓯ ꓬꓰ-ꓢꓴ ꓟꓳꓻ ꓗꓷ ꓠꓬ ꓬꓲˍ ꓟꓲ ꓠꓲꓹ ꓟ ꓮꓽ ꓘꓶꓹ ꓫꓸ ꓢꓲ ꓠꓴ ꓪꓽ ꓬꓲ ꓔꓯ ꓮ ꓡꓲ ꓗꓪ ꓗꓷ ꓔ ꓡ ꓐꓰ ꓠ ꓠꓬꓲˍ ꓕꓯ ꓢꓲ ꓒꓽꓳ ꓡꓳꓸ ꓠꓬꓲ ꓡꓯ ꓐꓰ ꓒꓳꓹ ꓖꓶˍ ꓡꓳ꓿ ꓖꓳ ꓕꓯ ꓬꓰ-ꓢꓴ ꓠꓬ ꓟꓬ ꓐꓲ ꓓꓳˍ ꓡꓳ꓿ ꓖꓳ ꓡꓱ ꓠꓬꓲ ꓬꓴ-ꓓ ꓡ ꓞꓳ ꓡꓰ ꓬꓲ ꓠꓬ ꓬꓲ ꓔꓯ ꓮ ꓘꓶꓸ ꓛꓲ ꓠꓲꓹ ꓠꓴˍ ꓟ ꓔꓯ ꓠꓬꓲ ꓠꓹ ꓐꓯˍ ꓡꓳ꓿ ꓖꓳ ꓡꓱ ꓥ ꓟꓲ ꓬꓲ ꓪꓽ ꓕꓲ ꓐꓱ ꓠꓬ ꓟꓬ ꓔꓶ ꓔꓯ ꓠꓬꓲ ꓟꓳꓻ ꓡ ꓝꓲ ꓢꓴ ꓕꓱ ꓕꓲ ꓣꓳ ꓠꓬ ꓡ-ꓢ-ꓣꓴ ꓔꓯˍ ꓟꓲ ꓟꓽ ꓫꓵꓻ ꓠ ꓬꓰ ꓟꓽ ꓐ ꓡ ꓡ꓾ ꓮ ꓡꓲ ꓧꓶ ꓡꓰˍ ꓡ ꓐꓯˍ ꓡꓳ꓿ ꓬꓰ-ꓢꓴ ꓠꓬ ꓝꓮꓲ ꓬꓲ ꓠꓲꓹ ꓠꓲꓹ ꓟ ꓮꓽ ꓘꓶꓹ ꓫꓸ ꓠꓬꓲ ꓐꓰ ꓡꓱꓼ ꓜꓳ ꓗꓪ ꓙꓰˍ ꓡꓳ꓿ ꓡꓱꓼ ꓜꓳ ꓗꓳ ꓟ ꓠꓬ ꓮꓸ ꓘꓴꓽ ꓥ ꓢꓲ ꓬꓲ ꓘꓶꓽ ꓗꓪ ꓠꓬ ꓮꓸ ꓛꓲ ꓕꓲ ꓒꓬꓸ ꓡꓰ ꓫꓱꓹ ꓔ ꓡꓳ꓿ ꓬꓰ-ꓢꓴ ꓡꓰ ꓫꓱꓹ ꓔ ꓟ ꓮꓸ ꓛꓲ ꓣꓴ ꓩꓴ ꓗꓷ ꓐꓯˍ ꓡꓳ꓿ ꓫꓵꓻ ꓢꓴ ꓬꓰ ꓝꓲ ꓟ-ꓕ ꓡꓰ ꓢꓲ ꓒꓽꓳ꓾ ꓬꓲ ꓫꓵꓻˍ ꓟ ꓡꓲꓸ ꓠꓬꓲ ꓙꓳ ꓡꓰ ꓠꓬꓲ ꓮ ꓟꓶ ꓠꓽ ꓬꓲ ꓫꓵꓻ ꓟꓳ ꓛꓵꓽ ꓠꓬꓲˍ ꓥꓳ ꓐꓯ ꓖꓶˍ ꓡꓳ꓿ ꓬꓰ-ꓢꓴ ꓡꓰ ꓠꓴ ꓙꓵꓽˍ ꓠꓬ ꓪꓴ-ꓢ ꓟꓲ ꓓꓳꓽ ꓟꓳˍ ꓥꓳ ꓐꓰ ꓠꓴ ꓔꓯ ꓐꓯ ꓖꓶ ꓗꓷꓳ ꓟꓽ ꓥ ꓡ ꓐꓯˍ ꓡꓳ꓿ 43 ꓝꓲꓸ ꓗꓪ ꓵ ꓢꓯꓼ ꓠꓲ ꓬꓲ ꓖꓳ ꓡꓱ ꓐꓯ ꓗꓷ ꓠꓬ ꓬꓰ-ꓢꓴ ꓠꓽ ꓢꓯꓼ ꓓꓽ ꓟ ꓡꓰ ꓘꓴ ꓢꓲ ꓡ-ꓢ-ꓣꓳ ꓓꓳ ꓡꓯ ꓐꓯˍ ꓡꓳ꓿ ꓫꓵꓻ ꓗꓷ ꓟ ꓡ-ꓢ-ꓣꓳ ꓠꓬ ꓛꓲ ꓒꓯꓹ ꓡꓯꓼ ꓒꓯꓹ ꓟꓶ ꓛ ꓡꓲ ꓞꓳꓹ ꓔ ꓢꓲ ꓠꓬꓲ ꓐꓰ ꓓꓳ ꓡ ꓡꓳ꓿ ꓬꓲ ꓒꓬꓱꓽ ꓟꓬ ꓗꓪˍ ꓟꓲ ꓟꓶ ꓛ ꓡꓲ ꓞꓹ ꓡꓳ꓿ ꓬꓰ-ꓢꓴ ꓡꓰ ꓬꓲ ꓪꓽ ꓔꓯ ꓬꓲ ꓟꓳꓻ ꓕꓱ ꓓꓴ ꓡꓱꓸ ꓗꓷ ꓢꓲ ꓬꓲ ꓔꓯ ꓙꓰ ꓝꓲ ꓐꓯˍ ꓡꓳ꓿ ꓕꓲ ꓗꓪ ꓡ-ꓢ-ꓣꓴ ꓟꓸ ꓟꓲ ꓗꓪ ꓐꓰ ꓢꓳ ꓙ ꓡꓯꓽ ꓘꓳ ꓠꓹ ꓟ ꓠꓬ ꓫꓵꓻ ꓞꓹ ꓢꓴ ꓫꓵꓻ ꓡꓱꓼ ꓓꓳ ꓗꓪ ꓡꓲꓸ ꓠꓬꓲ ꓓꓳꓽ ꓡꓰ ꓢꓴ ꓔꓯ ꓬꓰ-ꓢꓴ ꓘꓴ ꓢꓯꓼ ꓑ ꓙꓽ ꓕꓯ ꓢꓯꓸ ꓡ ꓟ ꓟꓸ ꓟꓲ ꓥ ꓡꓳ꓿ ꓖꓳ ꓡꓱ ꓠꓬꓲ ꓠꓬꓲꓸ ꓟꓲ ꓟꓲ ꓠꓯ ꓡ ꓞꓳ ꓥ ꓟꓲ ꓧꓪꓽ ꓖꓳ ꓓꓱ ꓢꓯꓸ ꓔꓬ ꓥ ꓟꓲ ꓦ ꓗꓪ ꓫꓵꓻ ꓞꓹ ꓟ ꓞꓳ ꓤ ꓐꓴ ꓥ ꓪ꓿ ꓖꓳ ꓡꓱ ꓠꓬꓲ ꓐꓯ ꓠꓲꓹ ꓫꓵˍ ꓟ ꓠꓬ ꓫꓵꓻ ꓞꓹ ꓢꓴ ꓔꓯ ꓡꓵꓹ ꓔꓴ ꓖꓶ ꓙꓰ ꓡꓯ ꓐꓯˍ ꓟ ꓟꓸ ꓟꓲ ꓪꓴꓸ ꓓꓴ ꓠꓬ ꓖꓳ ꓗꓪ ꓐꓯ ꓢꓲ ꓠꓲ ꓣꓳ ꓙꓻ ꓡꓯꓽ ꓘꓳˍ ꓥꓳ꓿ ꓬꓲ ꓪꓴꓸ ꓕꓲ ꓘꓶꓽ ꓗꓪ ꓠꓬ ꓕꓱ ꓡꓱ ꓥ ꓪ꓿ ꓠꓲꓹ ꓟ ꓫꓸ ꓔꓬ ꓢꓴ ꓟ-ꓕ ꓟ-ꓡꓲ ꓐꓴ ꓬꓰ-ꓢꓴ ꓛꓲ ꓔꓲ ꓗꓪ ꓡ ꓢꓲ ꓢꓲ ꓒꓽꓳ ꓠꓴ ꓔꓬ ꓠꓬ ꓥꓪ ꓠꓬꓲ ꓤ ꓠꓽ ꓟꓽ ꓫꓵꓻ ꓡꓳ ꓫꓵꓽ ꓥ ꓪ ꓐꓰ ꓐꓯ ꓡ ꓕꓯ ꓬꓰ-ꓢꓴ ꓥ ꓟꓲ ꓠꓲꓹ ꓟ ꓟ-ꓕ ꓟ-ꓡꓲ ꓟꓬ ꓐꓲ ꓓꓳˍ ꓟ ꓡꓰ ꓐꓰ ꓬꓰ-ꓢꓴ ꓥ ꓟꓲ ꓠꓲꓹ ꓟ ꓫꓸ ꓢꓲ ꓟꓬ ꓐꓲ ꓓꓳˍ ꓥ ꓐꓰ 11 ꓕꓱ 35 ꓝꓲ ꓠꓯꓸꓼ ꓗꓪ ꓕꓱ ꓡꓱ ꓐꓳ ꓔ꓿ ꓟꓲ ꓠꓯ ꓞꓳ ꓤ ꓔꓯ ꓬꓲ ꓫꓱꓸ ꓤ ꓙꓽ ꓗꓪ ꓟ ꓔꓯ ꓬꓰ-ꓢꓴ ꓬꓲ ꓠꓲꓹ ꓟ ꓠꓯꓸꓼ ꓗꓪˍ ꓟꓲ ꓣꓳˍ ꓡꓰ ꓐꓰ ꓟꓬ ꓐꓲ ꓓꓳ ꓗꓷꓳ ꓫꓵꓽ ꓢꓲ ꓒꓽ ꓣꓳ ꓢꓲ ꓒꓽ ꓥ ꓐꓷ꓿ ꓠꓬꓲꓸ ꓟꓲ ꓟꓲ ꓠꓯ ꓡ ꓞꓳ ꓐꓴ ꓠꓬ ꓦ ꓗꓪ ꓫꓵꓻ ꓞꓹ ꓔꓬ ꓟ ꓡ ꓞꓳ ꓐꓴ ꓥ ꓪ꓿ ꓦ ꓗꓪ ꓫꓵꓻ ꓞꓹ ꓟ ꓠꓬ ꓫꓵꓻ ꓗꓷ ꓠꓬ ꓛꓬꓼ ꓟꓵˍ ꓔꓳꓸ ꓗꓪ ꓫꓸ ꓙꓵ ꓠꓹ ꓟ ꓔꓯ ꓟꓳꓸ ꓕꓱ ꓡꓱ ꓖꓰ ꓓꓴˍ ꓕꓲ ꓥ ꓪ꓿ ꓖꓳ ꓡꓱ ꓥ ꓟ ꓐꓰ ꓕꓲ ꓡꓲ ꓠꓬ ꓕꓱ ꓗꓪ 2 ꓒꓲ-ꓕꓱ ꓕꓳ ꓶ 3 ꓕꓱ 9 ꓝꓲꓸ ꓗꓪ ꓐꓯˍ ꓕꓯ ꓢꓲ ꓒꓽ ꓠꓲꓹ ꓞꓹ ꓟꓽ ꓡ ꓟ ꓠꓬ ꓡ ꓞꓳ ꓔꓯ ꓫꓱꓸ ꓤ ꓠꓬꓲ ꓟꓽ ꓡ ꓫꓵꓽ ꓥ꓿ ꓠꓲꓹ ꓞꓹ ꓦ ꓡꓱ ꓡ ꓝꓲ ꓢꓯꓼ ꓟꓬ ꓚꓬꓴ ꓟꓶ ꓝꓲ ꓐꓯ ꓢꓲ ꓠꓲ ꓕꓱ ꓡꓱ ꓥ ꓐꓰ ꓐꓳ ꓔ ꓟ ꓡꓰ ꓐꓰ ꓕꓲ ꓡꓰ ꓬꓰ-ꓢꓴ ꓠꓬ ꓟꓲ ꓠꓯ ꓡ ꓞꓳ ꓬꓲ ꓔꓯ ꓟꓽ ꓙꓵꓻ ꓢꓴ ꓔꓯ ꓥ ꓟꓲ ꓠꓲꓹ ꓟ ꓫꓸ ꓢꓲ ꓠꓬꓲ ꓛꓬꓼ ꓟꓵꓽ ꓗꓪ ꓟꓽ ꓫꓸ ꓙꓵ ꓝꓲ ꓠꓹ ꓟ ꓠꓲꓹ ꓟ ꓡꓲ ꓫꓵ ꓐ ꓡ ꓠꓬ ꓖꓳ ꓡꓱ ꓮꓽ ꓘꓶꓹ ꓫꓵ ꓔꓬ ꓟ ꓔꓯ ꓟꓳꓸ ꓕꓱ ꓡꓱ ꓡꓳꓸ ꓢꓷꓸ ꓡꓰ ꓓ꓿ ꓖꓳ ꓠꓬꓲ ꓬꓰ-ꓢꓴ ꓠꓬ ꓠꓲꓹ ꓟ ꓫꓸ ꓦ ꓗꓪ ꓫꓵꓻ ꓞꓹ ꓢꓴ ꓐꓱ ꓠꓲꓹ ꓟ ꓫꓸ ꓟ ꓐꓰ ꓕꓲ ꓡꓰ ꓠꓬꓲꓸ ꓟꓲ ꓣꓳ ꓟꓲ ꓠꓯ ꓗꓪ ꓢꓯꓸ ꓔꓬ ꓕꓯ ꓪꓴ-ꓢ ꓤ ꓠꓱ ꓐꓴ ꓥ ꓟꓲ ꓕꓱ ꓡꓱ ꓥꓳ꓿ ꓣꓳ ꓑ ꓕꓲ ꓗꓪ ꓔꓬ ꓟ ꓣꓳ ꓫꓵꓽ ꓣꓳ ꓧꓪ ꓐꓴ ꓔꓯ ꓥ ꓟꓲ ꓠꓴ ꓐꓱ ꓖꓶ ꓗꓴꓸ ꓡꓰ ꓛꓲ ꓞꓳ ꓦ ꓚꓬꓴ ꓟꓶ ꓢꓯꓸ ꓡ ꓟ ꓟꓬꓱꓽ ꓞꓳ ꓧꓪꓽ ꓖꓳ ꓓꓱ ꓢꓯꓸ ꓔꓬ ꓥ ꓟꓲ ꓦ ꓗꓪ ꓫꓵꓻ ꓞꓹ ꓟ ꓑꓶꓸ ꓓꓴ ꓕꓱ ꓫꓵꓽ ꓔꓯ ꓔ ꓑꓳꓸ ꓖꓳ ꓡꓰ ꓡ ꓠꓹ ꓟ ꓠꓬ ꓮꓽ ꓘꓶꓹ ꓣꓳ ꓚꓲ ꓥ ꓐꓰ ꓬꓲ ꓪꓴꓸ ꓕꓲ ꓘꓶꓽ ꓕꓲ ꓗꓪ ꓥ ꓡ-ꓢ-ꓣꓴ ꓟꓸ ꓟꓲ ꓗꓪ ꓐꓰ ꓝꓮꓲ ꓠꓬꓲꓽ ꓟ ꓕꓲ ꓟ ꓠꓬ ꓖ ꓛꓲ ꓡꓱꓸ ꓦ ꓗꓷ ꓕꓲ ꓐꓯ ꓥ꓿ ꓖ ꓗ ꓡꓱꓼ ꓜꓳ ꓗꓹ ꓘꓶꓽ ꓒꓴ ꓦ ꓗꓷ ꓙꓳ꓿ ꓳꓹ ꓟ ꓠꓬ 11 ꓕꓱ ꓬꓳ-ꓦ 11 ꓕꓱ 39 ꓝꓲꓸ ꓗꓪ ꓐꓯ ꓠꓲꓹ ꓫꓵˍ ꓟ ꓕꓱ ꓟ ꓠꓬ ꓠꓴ ꓪꓽ ꓬꓰ ꓐ ꓡ ꓟ ꓟꓲꓽ ꓠꓬ ꓠꓴ ꓪꓽ ꓬꓰ ꓐꓯ ꓫꓬ ꓠꓯ ꓥ꓿ ꓠꓴ ꓪꓽ ꓠꓬ ꓡ-ꓢ-ꓣꓴ ꓫꓵꓻ ꓗꓷ ꓟ ꓔꓯ ꓠꓬ ꓢꓯꓸ ꓬꓲꓼ ꓡ ꓝꓲ ꓟꓽ ꓐ ꓡ꓿ ꓖꓳ ꓡꓱ ꓠꓬꓲ ꓠꓴ ꓪꓽ ꓠꓯꓹ ꓡꓳ ꓓꓰ ꓟ ꓔꓲ ꓠꓯꓹ ꓙꓳ ꓑꓳꓸ ꓠꓯꓹ ꓙꓲ ꓐ ꓡ ꓥꓳ꓿ ꓡꓱꓼ ꓓꓴ ꓗꓹ ꓘꓶꓽ ꓠꓯꓹ ꓥ ꓐ ꓡ ꓥ꓿ ꓠꓲꓽ ꓞ ꓥ ꓐꓯ ꓓꓴ ꓟ ꓬꓰ-ꓢꓴ ꓡꓰ ꓕꓱ ꓕꓵꓼ ꓪ ꓖ꓿ ꓪ ꓕꓯ ꓬꓰ-ꓢꓴ ꓠꓬ ꓢꓯꓼ ꓓꓽ ꓟ ꓡꓰ ꓘꓴ ꓢꓲ ꓡ-ꓢ-ꓣꓳ ꓓꓳ ꓡꓯ ꓕꓲ ꓐꓯ ꓥ꓿ ꓖꓳ ꓡꓱ ꓐꓯ ꓓꓴ ꓟ ꓬꓲ ꓟꓸ ꓟꓲ ꓕꓱ ꓙꓳ ꓓꓴ ꓟ ꓥꓳ꓿ ꓐꓯ ꓠꓲꓹ ꓫꓵ ꓕꓯ ꓬꓳ-ꓦ ꓕꓳ ꓶ 2 ꓕꓱ 1 ꓝꓲꓸ ꓗꓪ ꓐꓰ 8 ꓝꓲꓸ ꓗꓪ ꓛꓲ ꓟ ꓔꓯ ꓓꓵꓽ ꓙ ꓟꓶ꓿ ꓘꓹ ꓠꓽ ꓘꓹ ꓗꓪ ꓤ ꓟꓶ ꓚꓱꓸ ꓟ ꓑꓮꓲ ꓗꓪ ꓛꓲ ꓡ ꓕꓯ ꓟ-ꓡꓲ ꓠꓬ ꓠꓸ ꓦꓴ ꓮꓽ ꓘꓶꓸ ꓟꓬꓽ ꓥ꓿ ꓬꓰ-ꓢꓴ ꓬꓲ ꓟꓽ ꓟ ꓟ-ꓡꓲ ꓠꓬ ꓮꓽ ꓟ ꓖꓶ ꓠꓲ ꓤ ꓟꓶ ꓤ ꓠꓬꓲ ꓔꓲ ꓟꓬꓽ ꓚꓰꓼ ꓐꓷ ꓮꓽ ꓠꓱ ꓕꓽ ꓶ ꓖꓳ ꓔ ꓐꓷ꓿ ꓬꓰ-ꓢꓴ ꓥꓪ ꓙꓳ ꓬꓲ ꓪꓽ ꓛꓱꓼ ꓡꓱꓼ ꓙꓲ ꓟꓽ ꓙꓳ ꓙꓳ ꓐꓯ ꓟ ꓮꓽ ꓟ ꓡꓰ ꓟꓽ ꓐꓯ ꓕꓽ ꓬꓲ ꓠꓲꓹ ꓟꓶ ꓔꓯ ꓔꓶ ꓐꓯ ꓬꓰ ꓥ꓿ ꓬꓰ-ꓢꓴ ꓔꓯ ꓐꓯ ꓖꓶ ꓠꓬ ꓬꓰ-ꓢꓴ ꓡꓰ ꓐꓯ ꓠꓬ ꓥꓪ ꓙꓲ ꓟꓽ ꓛꓲ ꓡ ꓢꓰꓽ ꓬꓲ ꓕꓱ ꓡꓱ ꓐꓯ ꓖꓶ꓿ ꓥꓪ ꓙꓲ ꓟꓽ ꓛꓲ ꓡ ꓢꓰꓽ ꓐꓯ ꓖꓶ ꓕꓯ ꓠꓬ ꓟ-ꓡꓲ ꓠꓲ ꓐꓯ ꓟ ꓠꓬ ꓣꓱꓽ ꓙ ꓟꓴ ꓙ ꓢꓴ ꓔꓯ ꓐꓯ ꓖꓶ ꓟ ꓠꓬ ꓬꓲ ꓠꓴ ꓪꓽ ꓔꓯ ꓮꓸ ꓫꓵ ꓝꓲ ꓡ ꓠꓬ ꓖꓳ ꓫꓵꓽ ꓬꓰ ꓥ ꓐꓰ ꓣꓱꓽ ꓙ ꓟꓴ ꓙ ꓢꓴ ꓗꓪ ꓔꓯ ꓐꓯ ꓖꓶ꓿ ꓬꓰ-ꓢꓴ ꓡꓰ ꓬꓰ ꓐ ꓡ ꓟ ꓠꓬ ꓬꓰ-ꓢꓴ ꓡꓰ ꓬꓰ ꓐ ꓡ ꓥꓳ ꓐꓰ ꓬꓲ ꓪꓽ ꓙꓵꓽ꓿ ꓖꓳ ꓡꓱ ꓠꓬꓲ ꓞꓳ ꓤ ꓬꓰ ꓗꓪ ꓟ ꓠꓬ ꓞꓳ ꓤ ꓬꓰ ꓠ ꓔ꓾ ꓬꓰ-ꓢꓴ ꓬꓰ ꓗꓪ ꓟ ꓠꓬ ꓬꓰ-ꓢꓴ ꓬꓰ ꓢꓲ ꓐꓯ ꓟ ꓬꓲ ꓟꓸ ꓟꓲ ꓟ ꓔꓯ ꓓꓵꓽ ꓙ ꓟꓶ ꓕꓽ꓿ ꓮ ꓕꓯ ꓣꓱꓽ ꓙ ꓢꓴ ꓔꓯ ꓠꓬ ꓮꓸ ꓙꓬ ꓘꓳꓼ ꓬꓰ ꓐꓯ ꓥ꓿ ꓮꓸ ꓙꓬ ꓟ ꓘꓳꓼ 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 ꓕꓽ ꓠꓽ ꓠꓲ ꓟꓽ ꓬꓲꓻ ꓪꓴꓻ ꓓꓽ ꓟ ꓛꓳꓼ ꓬꓲꓻ ꓪꓴꓻ ꓟ ꓗꓪ ꓒ ꓐꓲ ꓓꓵꓽ ꓘꓳꓼ ꓐꓲ ꓡꓰꓳ ꓙꓳ꓿ ꓮ ꓕꓽ ꓬꓰ-ꓢꓴ ꓡ ꓢꓲ ꓠꓲ ꓐꓯ ꓘꓶꓽ ꓕꓲ ꓘꓶꓽ ꓫꓸ ꓕꓱ ꓡ ꓕꓯ ꓛꓱꓼ ꓡꓱꓼ ꓙꓵꓻ ꓑꓶꓸ ꓡꓰꓳ ꓐꓯ ꓥ꓿ ꓛꓱꓼ ꓡꓱꓼ ꓙꓵꓻ ꓑꓶꓸ ꓡꓰ ꓕꓯ ꓠꓬ ꓵ ꓢꓲ ꓠꓲ ꓖꓶ ꓓꓳ ꓬꓰꓳ ꓙꓳ꓿ ꓕꓱ ꓟ ꓔꓯ ꓟꓳꓸ ꓡꓳꓸ ꓠꓬ ꓕꓯ ꓖꓪ ꓙꓱ ꓗꓴꓸ ꓢꓴ ꓠꓬ ꓖꓪ ꓙꓱ ꓡꓯꓼ ꓕꓲ ꓟꓲꓽ ꓬꓰ ꓗꓴꓸ ꓢꓴ ꓬꓲꓻ ꓙꓬ ꓵ ꓗꓴꓸ ꓓꓽ ꓗꓴꓸ ꓢꓴ ꓠꓬ ꓬꓲꓻ ꓙꓬ ꓓꓽ ꓬꓰ꓿ ꓪꓴꓸ ꓕꓽ ꓠꓬ ꓪꓴꓸ ꓟ ꓗꓪ ꓢꓲ ꓒꓽ ꓡꓰ ꓑꓮꓲ ꓗꓪ ꓜꓱꓽ ꓬꓯꓼ ꓟ ꓛꓱꓼ ꓡꓱꓼ ꓙꓵꓻ ꓓꓳ ꓐꓳ ꓡꓰ ꓠꓹ ꓟ ꓐꓱ ꓠꓬ ꓢꓲ ꓒꓽ ꓡꓰ ꓬꓰ꓿ ꓠꓴ ꓡꓰ ꓟꓲꓽ ꓙꓳ ꓥ ꓡꓰ ꓟꓲꓽ ꓙꓳ꓾ ꓠꓴ ꓬꓰ ꓗꓴꓸ ꓟ ꓠꓴ ꓬꓰ꓾ ꓥ ꓬꓰ ꓗꓴꓸ ꓟ ꓥ ꓬꓰ ꓐꓯ ꓟ ꓬꓰ-ꓢꓴ ꓠꓲ ꓬꓲ ꓟꓸ ꓟꓲ ꓟ ꓠꓬ ꓕꓱ ꓗꓪ ꓕꓱ ꓡꓱ ꓐꓯ ꓫꓵꓽ ꓟ ꓠꓬ ꓡ-ꓢ-ꓣꓳ ꓟꓸ ꓟꓲ ꓗꓪ ꓐꓰ ꓠꓬꓲꓽ ꓘꓶꓽ ꓠꓬ ꓕꓱ ꓟ ꓥ꓿ ꓢ ꓘꓶꓽ ꓕꓲ ꓘꓶꓽ ꓠꓬ ꓡꓱꓼ ꓜꓳ ꓗꓪ ꓫꓵ ꓕꓯ ꓡ-ꓢ-ꓣꓳ ꓓꓳ ꓡꓯ ꓟꓽ ꓐꓯ ꓕꓯ ꓪꓴ-ꓢ ꓔꓯ ꓐꓪꓽ ꓘꓴ ꓥ ꓙꓳ꓿ ꓐꓹ ꓐꓽꓳ ꓐꓯ ꓢꓲ ꓠꓲ ꓪꓴ-ꓢ ꓠꓬꓲꓸ ꓟꓲ ꓕꓱ ꓗꓪ ꓡ-ꓢ-ꓣꓳ ꓫꓵꓻ ꓟ ꓔꓯ ꓟꓳꓸ ꓠꓴ ꓟꓲ ꓓꓳꓽ ꓟꓳꓸ ꓖꓶ ꓡꓯ ꓐꓰ ꓪꓴ-ꓢ ꓔꓯ ꓪꓽ ꓘꓴ꓿ ꓪꓴ-ꓢ ꓔꓯ ꓪꓽ ꓘꓴ ꓟ ꓮꓸ ꓫꓵ ꓪꓴꓸ ꓠꓬꓲ ꓥ ꓐꓯ ꓕꓯ ꓬꓰ-ꓢꓴ ꓬꓰˍ ꓟ ꓟꓲꓽ ꓠꓬ ꓪꓴ-ꓢ ꓐꓰ ꓔ ꓔꓬ ꓢꓲ ꓕꓲ ꓛꓳ ꓪꓴ-ꓢ ꓐꓰ ꓕꓲ ꓠꓲꓹ ꓕꓲ ꓪꓺꓼ ꓢ ꓐꓴ ꓛꓲ ꓤ ꓑꓴ ꓡꓰ ꓑꓴ ꓔꓬ ꓢꓲ ꓠꓲ ꓟꓲꓽ ꓙꓬ ꓥ ꓐꓯ ꓓꓴ ꓟ ꓡ ꓞꓳ ꓥ ꓕ ꓑꓳꓸ ꓢꓷꓸ ꓡꓰ ꓠꓹ ꓟ ꓐꓹ ꓐ ꓪꓴ-ꓢ ꓔꓯ ꓪꓽ ꓘꓴ ꓢꓲ ꓠꓲ ꓡ-ꓢ-ꓣꓳ ꓓꓳ ꓡꓯ ꓐꓯˍ ꓥ꓿ ꓖꓳ ꓥ ꓐꓳ ꓓꓴ ꓬꓰ-ꓢꓴ ꓬꓲ ꓜꓲꓹ ꓟꓴ ꓟꓽ ꓬꓰ꓾ ꓐꓹ ꓐ ꓪꓴ-ꓢ ꓠꓲꓹ ꓶ ꓕꓯ ꓛꓳ ꓢꓲ ꓠꓲ ꓬꓰˍ ꓥ ꓐꓯ ꓓꓴ ꓟ ꓔꓯ ꓢꓲ ꓕꓱ ꓡꓱ ꓣꓳ ꓢꓷꓸ ꓟꓶ ꓓꓻˍ ꓥ꓿ ꓖꓳ ꓡꓱ ꓥ ꓕꓯ ꓠꓬ ꓡꓱꓼ ꓜꓳ ꓗꓪ ꓐꓰ ꓡ-ꓢ-ꓣꓳ ꓠꓬ ꓓꓳ ꓡ ꓪ ꓙꓳ꓿ ꓠꓬꓲꓸ ꓟꓲ ꓣꓳ ꓥ ꓟꓲ ꓪꓴ-ꓢ ꓐꓰ ꓕꓲ ꓛꓳꓼ ꓬꓰ ꓠ ꓗꓹ ꓥ꓿ ꓟꓲ ꓠꓯ ꓗꓪ ꓮꓸ ꓫꓵ ꓬꓰˍ ꓥ ꓟꓲ ꓙꓲˍ ꓟ ꓟꓲꓽ ꓥ ꓕ ꓑꓳꓸ ꓠꓬ ꓕꓱ ꓗꓪ ꓬꓳ-ꓦ ꓕꓳ ꓶ 9 ꓕꓱ 4 ꓝꓲꓸ ꓗꓪ ꓐꓯˍ ꓕꓯ ꓥ꓾ ꓟꓽ ꓟꓲ ꓬꓰˍ ꓕꓯ ꓡꓰ ꓥꓪ ꓔꓯ ꓝꓲ ꓪꓴ ꓡ ꓢꓴ ꓟꓬꓱꓽ ꓠꓴ ꓪꓽ ꓬꓰ ꓟꓽ ꓐꓯˍ꓿ ꓣꓳꓽ ꓬꓰ ꓡꓯ ꓐꓯˍ꓿ ꓣꓳꓽ ꓐꓯˍ ꓕꓯ ꓠꓬ ꓬꓰ-ꓢꓴ ꓖꓶ ꓣꓳꓽ ꓔꓯ ꓔ ꓔꓬ ꓫꓵꓽ꓿ ꓪꓴꓸ ꓥ ꓑꓶꓸ ꓓꓴ ꓠꓬꓲꓸ ꓟꓲ ꓣꓳꓽ ꓦ ꓡꓱ ꓔꓬ ꓟ ꓣꓳꓽ ꓪꓴ-ꓢ ꓠꓬ ꓬꓲ ꓡꓰ ꓬꓰ ꓣꓳꓽ ꓡꓰ ꓬꓰ ꓕꓲ ꓛꓳꓺꓼ ꓬꓰ ꓠꓹ ꓟ ꓐꓱ ꓠꓲꓹ ꓧꓳꓹ ꓢꓲꓽ ꓧꓳꓽ ꓢꓲ ꓠꓲ ꓧꓳꓹ ꓡꓯꓽ ꓧꓳ ꓪꓽ ꓡꓯꓽ ꓧꓳ ꓢꓲ ꓬꓰ ꓠꓹ ꓟ ꓟꓲꓽ ꓐꓲꓽ ꓘꓶꓽ ꓠꓬ ꓠꓬꓲꓸ ꓟꓲ ꓣꓳꓽ ꓜꓶꓻ ꓦꓬꓼ ꓠꓬꓲ ꓗꓪ ꓥ ꓟꓲ ꓘꓴ ꓜꓲ ꓞꓳ ꓐꓴ ꓔꓯˍ ꓟꓲ ꓕꓱ ꓡꓱ ꓑꓵꓸ ꓔ ꓟ ꓥꓳ꓿ ꓞꓳ ꓦ ꓚꓬꓴ ꓟꓲꓽ ꓶꓼ ꓓꓳ ꓫꓱꓹ ꓓꓳ ꓢꓯꓼ ꓟꓬ ꓝꓸ ꓟ ꓟꓸ ꓟꓲ ꓶꓼ ꓓꓳ ꓫꓱꓹ ꓓꓳ ꓚ ꓒꓬꓱꓼˍ ꓟ ꓠꓬ ꓠꓴ ꓬꓰ ꓗꓴꓸ ꓡꓰ ꓛꓲ ꓠꓴ ꓬꓰ ꓪꓴ-ꓢ ꓟꓲ ꓬꓰ ꓡ ꓥꓳ꓿ ꓪꓴꓸ ꓟ ꓔꓯ ꓢꓪꓸ ꓠꓬꓲ ꓓꓽ ꓡ ꓠꓲ ꓕꓱ ꓡꓱ ꓥꓳ꓿ ꓶꓼ ꓓꓳ ꓫꓱꓹ ꓓꓳ ꓟꓲꓽ ꓗꓪ ꓚ ꓢꓴ ꓔꓯ ꓒꓴ ꓔꓳꓹ ꓙ ꓟꓳꓻ ꓓꓳ ꓜꓶꓽ ꓒꓵꓽ ꓖꓶ ꓙˍ ꓟ ꓕꓲ ꓫꓵꓽ꓾ ꓡꓯꓼ ꓕꓲ ꓙꓰ ꓢꓲ ꓪꓸ ꓤ ꓪꓸ ꓚ ꓬꓰˍ ꓟ ꓕꓲ ꓫꓵꓽ꓾ ꓪꓽ ꓘꓴ ꓙˍ ꓟ ꓕꓲ ꓫꓵꓽ꓾ ꓬꓲ ꓫꓵꓽ ꓬꓲ ꓙꓰ ꓥ ꓖꓪ ꓙꓱ ꓖꓪ ꓟꓴ ꓢꓲ ꓠꓲ ꓕꓲ ꓗꓪ ꓚ ꓬꓰ ꓡꓰ ꓐꓯ꓾ ꓖꓳ ꓗꓪ ꓚ ꓬꓰ ꓡꓰ ꓐꓯ꓾ ꓖꓳ ꓗꓪ ꓝꓲ ꓡꓰ ꓐꓯ ꓐꓯˍ ꓟ ꓖꓪ ꓙꓱ ꓖꓪ ꓟꓴˍ ꓟ ꓟꓲ ꓟꓬꓱꓽ ꓕꓲ ꓟꓲ꓾ ꓔꓳꓹ ꓙˍ ꓟ ꓟꓲ ꓟꓬꓱꓽ ꓕꓲ ꓟꓲ꓾ ꓪꓽ ꓘꓴ ꓙˍ ꓟ ꓟꓲ ꓟꓬꓱꓽ ꓕꓲ ꓟꓲ꓿ ꓪꓴꓸ ꓕꓯ ꓠꓬ ꓪꓴ-ꓢ ꓟꓲ ꓬꓲ ꓟꓲꓽ ꓬꓲ ꓬꓲ ꓡ ꓥꓳ꓿ ꓣꓳ ꓬꓰ ꓡꓯ ꓐꓯ ꓕꓯ ꓠꓬ ꓬꓰ-ꓢꓴˍ ꓟꓲ ꓣꓳˍ ꓐꓰ ꓕꓲ ꓛꓳꓺ ꓔꓬ ꓢꓲ ꓕꓲ ꓧꓪꓹ ꓬꓰ ꓠꓹ ꓟ ꓐꓱ ꓶ ꓪꓴ-ꓢ ꓠꓲꓹ ꓡꓶꓽ ꓥ ꓪ ꓙꓳ꓿ ꓝꓮꓲ ꓕꓲ ꓟ ꓬꓰ-ꓢꓴ ꓢꓯꓼ ꓑ ꓙꓽˍ ꓕꓯ ꓠꓬ ꓫꓵꓻ ꓗꓷ ꓟ ꓡ-ꓢ-ꓣꓳ ꓠꓬ ꓡꓱꓼ ꓜꓳ ꓗꓪ ꓐꓰ ꓔꓴ ꓡ ꓪ꓿ ꓟꓶ ꓛꓬ ꓧꓷꓹ ꓠꓬꓲ ꓖꓳ ꓓꓱꓽ ꓗꓪ ꓡꓯꓸ ꓠꓬꓲ ꓟꓶ ꓡꓲ ꓢꓲ ꓠꓬꓲ ꓡꓯꓸ ꓡꓯꓸ ꓐꓰ ꓠꓲ ꓓꓳ ꓡ ꓪ ꓙꓳ꓿ ꓥ ꓪ꓿ ꓠꓬꓲꓸ ꓟꓲ ꓬꓰ-ꓢꓴ ꓶꓼ ꓓꓳ ꓫꓱꓹ ꓓꓳ ꓔꓯ ꓙꓵꓻ ꓢꓲ ꓘꓳ ꓣꓴ ꓢꓲ ꓠꓬꓲ ꓥꓪ ꓚꓬꓴ ꓢꓲ ꓒꓽ ꓬꓰ-ꓢꓴ ꓠꓬ ꓥꓪ ꓐꓱ ꓶ ꓫꓵꓻ ꓙ ꓗꓷꓳ꓾ ꓥꓪ ꓝꓴꓲ ꓬꓲ ꓟꓯꓻ ꓙ ꓗꓷꓳ꓾ ꓥꓪ ꓢꓲ ꓒꓽ ꓠꓬ ꓬꓰ-ꓢꓴ ꓥꓳ ꓐꓰ ꓠꓴ ꓙꓵꓻ ꓢꓲ ꓗꓳ ꓓꓱ ꓕꓲ ꓗꓷ ꓕꓯ ꓠꓬ ꓢꓯꓸ ꓡꓳ ꓫꓵꓽ ꓥꓳ꓿ ꓦ ꓗꓪ ꓫꓵꓻ ꓞꓹ ꓟ ꓠꓬ ꓡ-ꓢ-ꓣꓳ ꓠꓬ ꓡꓱꓼ ꓜꓳ ꓗꓪ ꓐꓰ ꓢꓯꓸ ꓡ ꓢꓲ ꓓꓳ ꓡ ꓢꓲ ꓦꓰꓼ ꓡ ꓟ ꓡꓰ ꓐꓰ ꓠꓬꓲꓸ ꓟꓲ ꓶꓼ ꓓꓳ ꓫꓱꓹ ꓓꓳ ꓑ ꓙꓽ ꓢꓲ ꓘꓳ ꓣꓴ ꓢꓲ ꓙꓵꓻ ꓢꓲ ꓗꓳ ꓓꓱ ꓕꓲ ꓢꓴ ꓠꓯꓸꓼ ꓗꓪ ꓠꓬ ꓫꓬꓹ ꓦꓵˍ ꓟ ꓟꓶ ꓢꓲ ꓠꓬꓲ ꓢꓯꓸ ꓔꓯꓸ ꓟ ꓞꓳ ꓦ ꓢꓯꓸ ꓡ ꓟ ꓡ ꓞꓳ ꓕꓲ ꓟ ꓒꓬꓱꓼ ꓡ ꓪ꓿ ꓦ ꓗꓪ ꓞꓳ ꓢꓯꓸ ꓕꓲ ꓟ ꓒꓬꓱꓼ ꓡꓳ ꓙꓳ꓿ ꓖꓳ ꓟ ꓠꓬ ꓟ-ꓕꓲ ꓕꓳ ꓶ 28 ꓕꓱ 19 20 ꓝꓲꓸ ꓗꓪ ꓥ ꓟꓲ ꓙꓲ ꓶꓼ ꓓꓳ ꓫꓱꓹ ꓓꓳ ꓚ ꓟꓸ ꓖꓶ ꓙꓵꓻ ꓢꓲ ꓘꓳ ꓣꓴ ꓡ ꓢꓴ ꓔꓯ ꓐꓹ ꓐ ꓐꓰ ꓢꓲꓽ ꓫꓬ ꓟ ꓟꓬꓱ ꓗꓪ ꓐꓰ ꓗꓳ ꓓꓵꓽ ꓔꓲꓹ ꓖꓶ ꓐꓰ ꓕꓱ ꓐꓯ꓿ ꓪꓴꓸ ꓟ ꓠꓬ ꓞꓳ ꓢꓯꓸ ꓕꓲ ꓟ ꓒꓬꓱꓼ ꓡ ꓠꓹ ꓟ ꓐꓱ ꓟꓲꓽ ꓓꓽ ꓟ ꓕꓱ ꓡꓱ ꓒꓬꓱꓼ ꓡ ꓟ ꓥꓳ꓿ ꓡ-ꓢ-ꓣꓴˍ ꓟꓲ ꓢꓯꓸ ꓡꓳ꓿ ꓬꓰ-ꓢꓴ ꓢꓯꓼ ꓑ ꓙꓽ ꓕꓯ ꓢꓯꓸ ꓡꓳ꓿ ꓖꓳ ꓡꓱ ꓥ ꓟꓲ ꓬꓰ-ꓢꓴ ꓡꓰ ꓬꓲ ꓛꓳꓽ ꓒꓯꓹ ꓐꓴ ꓔꓯ ꓐꓯ ꓖꓶˍ ꓟ ꓝꓮꓲ ꓕꓲ ꓘꓶꓽ ꓠꓬ 11 ꓕꓱ 44 ꓝꓲꓸ ꓗꓪ ꓠꓬ ꓟꓶ ꓡꓲ ꓔ ꓟ ꓔꓯ ꓒꓶꓻ ꓖꓶ ꓙꓳ꓿ ꓡꓯꓼ ꓒꓯꓹ ꓗꓪ ꓡꓲ ꓔ ꓟ ꓛꓲ ꓒꓯꓹ ꓗꓪ ꓡꓲ ꓔ ꓟ ꓮꓸ ꓫꓵ ꓪꓴꓸ ꓠꓬ ꓠꓱ ꓕꓽ ꓪꓴꓸ ꓡꓰ ꓡꓲ ꓥ ꓐꓯ ꓕꓯ ꓫꓵꓻ ꓟꓳꓻ ꓟ ꓠꓬ ꓪꓴꓸ ꓡꓰ ꓢꓲ ꓗꓸ ꓓ ꓡꓰ ꓐꓯ ꓕꓱ ꓡꓱ ꓗꓳ ꓑꓳ ꓔ ꓑꓳ ꓟꓽ ꓬꓲ ꓪꓵꓽ ꓔꓳ ꓟꓽ ꓖꓰ ꓠ ꓪꓴꓸ ꓡꓰ ꓕꓲ ꓕꓪ ꓠꓯ ꓞꓲꓽ ꓗꓷ ꓢꓲ ꓠꓲ ꓡꓲ ꓣꓳ ꓫꓵꓽ ꓕꓲ ꓫꓬꓹ ꓐꓷˍ꓿ ꓖꓳ ꓡꓱ ꓠꓬꓲ ꓡ-ꓢ-ꓣꓴ ꓔꓯ ꓡꓲ ꓔ ꓟ ꓔ ꓔꓲ ꓢꓯꓸ ꓡ ꓕꓯ ꓬꓰ-ꓢꓴ ꓛꓳꓽ ꓒꓯꓹ ꓞꓲ ꓐꓴ ꓔꓯ ꓐꓯ ꓖꓶˍ ꓟ ꓠꓬ ꓠꓴ ꓪꓽ ꓬꓲ ꓔꓯ ꓡꓲ ꓔ ꓟ ꓚꓲ ꓚ ꓒꓶꓻ ꓩꓴ ꓗꓷ꓾ ꓟꓶ ꓡꓲ ꓔ ꓟ ꓒꓶꓻ ꓩꓴ ꓗꓷ ꓢꓲ ꓬꓲ ꓓꓽ ꓬꓲ ꓙꓰ ꓝꓲ꓾ ꓬꓲ ꓟꓲ ꓙ ꓖꓴ ꓫꓱꓽ ꓙꓰ ꓝꓲ ꓐꓰ ꓬꓰ-ꓢꓴ ꓡꓰ ꓕꓱ ꓡꓱ ꓐꓯ ꓖꓶˍ ꓥ꓿ ꓠꓬꓲꓸ ꓟꓲ ꓣꓳ ꓪꓴ-ꓢ ꓤ ꓠꓱ ꓐꓴ ꓦꓬꓼ ꓠꓬꓲ ꓠꓯꓸꓼ ꓗꓪ ꓘꓴ ꓜꓲ ꓞꓳ ꓐꓴ ꓠꓯꓸꓼ ꓗꓪ ꓥ ꓟꓲ ꓕꓱ ꓡꓱ ꓥꓳ꓿ ꓢꓯꓸ ꓠꓽ ꓢꓯꓸ ꓡ ꓥꓳ꓿ ꓡ-ꓢ-ꓣꓴ ꓠꓬ ꓬꓰ-ꓢꓴ ꓢꓯꓼ ꓑ ꓙꓽˍ ꓕꓯ ꓢꓯꓸ ꓡꓳ꓿ ꓠꓬꓲꓸ ꓟꓲ ꓶꓼ ꓓꓳ ꓫꓱꓹ ꓓꓳ ꓑ ꓙꓽ ꓢꓲ ꓘꓳ ꓣꓴ ꓢꓴ ꓥ ꓔ ꓑꓳꓸ ꓠꓬ ꓦ ꓗꓪ ꓞꓳ ꓢꓯꓸ ꓒꓬꓱꓼ ꓡꓳ꓿ ꓖꓳ ꓡꓱ ꓥ ꓟꓲ ꓟꓶ ꓛ ꓡꓲ ꓔ ꓟ ꓙꓳˍ ꓢꓰꓽ ꓥꓳ꓿ ꓟꓶ ꓛ ꓡꓲ ꓔ ꓟ ꓠꓬ ꓡꓽ ꓞꓳ ꓡꓱ ꓫꓱꓹ꓾ ꓪꓴ-ꓢ ꓟꓽ ꓠꓵˍ ꓟ꓾ ꓪꓴ-ꓢ ꓟꓽ ꓗꓹ ꓛꓲˍ ꓟ ꓬꓲ ꓫꓱꓹ ꓬꓲ ꓟꓲꓽ ꓮꓽ ꓠꓱ ꓟꓷꓽ ꓠꓱ ꓗꓪ ꓟ ꓐꓰ ꓝꓸ ꓪꓴ ꓡ ꓟ꓾ ꓠꓲꓽ ꓡꓲꓽ ꓢꓲ ꓡꓲꓽ ꓗꓪ ꓐꓰ ꓝꓸ ꓪꓴ ꓡ ꓟ ꓞꓳ ꓡꓲꓽ ꓞꓳ ꓒꓲꓼ ꓡꓽ ꓞꓳ ꓡꓱ ꓬꓲ ꓫꓱꓹ ꓟ ꓠꓬ ꓮꓽ ꓟꓬꓹ ꓚ ꓣꓳ ꓔꓯ ꓟꓲ ꓕꓱ ꓞꓳꓹ ꓔꓬ꓿ ꓖꓳ ꓡꓱ ꓠꓬꓲ ꓖꓳ ꓟ ꓔꓯ ꓒꓶꓻ ꓖꓶ ꓠꓹ ꓟ ꓠꓬ ꓬꓰ-ꓢꓴ ꓟꓲꓽ ꓥ ꓡ ꓐꓯ ꓕꓯ ꓠꓬ ꓟꓽ ꓥ꓿ ꓬꓲ ꓝꓲ ꓓꓴ ꓐꓴ ꓟꓲꓽ ꓥ ꓡꓳ꓿ ꓠꓬꓲꓸ ꓟꓲ ꓣꓳ ꓪꓴ-ꓢ ꓤ ꓠꓱ ꓐꓴ ꓥ ꓟꓲ ꓬꓰ-ꓢꓴ ꓝꓲ ꓓꓴ ꓥꓳ꓿ ꓖꓳ ꓡꓱ ꓠꓬꓲ ꓣꓳ ꓒꓶꓻ ꓠ ꓔ ꓟ ꓠꓬ ꓪꓴ-ꓢ ꓮ ꓣꓳ ꓤ ꓐꓴ ꓔꓯ ꓘꓴ ꓜꓲ ꓞꓳ ꓗꓪ ꓟ ꓢꓯꓼ ꓟꓬ ꓝꓸ ꓟꓶ ꓢꓴ ꓪꓴ-ꓢ ꓤ ꓠꓱ ꓐꓴ ꓔꓯ ꓒꓶꓻ ꓠ ꓗꓹ ꓟ ꓠꓽ ꓠꓲ ꓮꓸ ꓫꓵ ꓥ꓿ ꓕꓲ ꓫꓵꓽ ꓠꓬ ꓘꓴꓽˍ ꓟ ꓕꓲ ꓚꓱꓹ ꓞꓳꓹ ꓔ ꓪ꓾ ꓗꓶꓸˍ ꓟ ꓞꓳꓹ ꓔ ꓪ꓾ ꓦꓯꓸ ꓠꓲꓹ ꓙꓵꓽˍ ꓟ ꓞꓳꓹ ꓔ ꓪ꓾ ꓞꓳ ꓔꓯ ꓟꓽ ꓖꓼ ꓖꓶˍ ꓟ ꓞꓳꓹ ꓔ ꓪ꓿ ꓕꓲ ꓫꓵꓽ ꓕꓲ ꓫꓵꓽ ꓢꓲꓽ ꓫꓬ ꓔꓳ ꓗꓪ ꓟꓽ ꓪꓽˍ ꓟ ꓠꓬ ꓞꓳꓹ ꓚꓬꓼ ꓕꓲ ꓥꓳ ꓥ꓾ ꓞꓳꓹ ꓚꓬꓼ ꓕꓲ ꓥꓳ ꓟꓴꓽ ꓗꓪ ꓙ ꓖꓴ ꓗꓪ ꓙꓰ ꓟꓽ ꓠ ꓟ ꓞꓳꓹ ꓚꓬꓼ꓿ ꓖꓳ ꓡꓱ ꓥ ꓕꓯ ꓠꓬ ꓛꓳꓽ ꓒꓯꓹ ꓪꓴ-ꓢ ꓕꓳ ꓶ ꓗꓪ ꓠꓽ ꓕꓱ ꓡꓱ ꓐꓯˍ ꓡꓯ꓿ ꓘꓴꓽ ꓟꓽ ꓓ꓾ ꓘꓴꓽ ꓢꓴ ꓠꓬ ꓪꓴ-ꓢ ꓗꓴꓷꓼ ꓗꓪ ꓓꓵꓽ ꓡꓰ ꓟꓽ ꓓ ꓕꓱ ꓡꓱ ꓐꓯˍ ꓡ꓿ ꓖꓳ ꓡꓱ ꓗꓹ ꓟ ꓑꓶꓸ ꓓꓴ ꓠꓴ ꓔꓯ ꓥꓪ ꓐꓯ ꓖꓶˍ ꓠꓲ ꓠꓴ ꓖꓶ ꓘꓴꓽˍ ꓟ ꓠꓽ ꓠꓽ ꓩꓴ꓿ ꓕꓱ ꓟ ꓪꓴ-ꓢ ꓡꓰ ꓟꓽ ꓠꓲꓹ ꓒꓴ꓾ ꓞꓳ ꓤ ꓡꓰ ꓟꓽ ꓠꓲꓹ ꓒꓴ ꓐꓯ ꓕꓽ ꓪꓴꓸ ꓡꓰ ꓟꓸ ꓠꓬꓲ ꓕꓽ ꓠꓲ ꓬꓲ ꓔꓯ ꓒꓶꓻ ꓔꓬ ꓟ ꓥꓳ ꓥ꓿ ꓬꓲ ꓠꓲꓽ ꓟ ꓡꓶꓸ ꓡ ꓥꓳ ꓐꓯ ꓠꓬ ꓒꓶꓻ ꓫꓬꓼ ꓡꓰ ꓥꓳ꓿ ꓕꓲ ꓣꓳ ꓣꓳ ꓠꓬ ꓮꓽ ꓘꓶꓸ ꓖꓳꓼ ꓗꓶꓸ ꓗꓴꓸˍ ꓟ ꓞꓳ ꓤ ꓙꓳˍ ꓥ꓿ ꓣꓳ ꓪꓴ-ꓢ ꓤ ꓠꓱ ꓠꓽ ꓬꓰ-ꓢꓴ ꓠꓲ ꓐꓯ ꓠꓬ ꓥ ꓠꓬ ꓥ ꓡꓳ꓾ ꓟꓽ ꓥ ꓠꓬ ꓟꓽ ꓥ ꓐꓯ ꓐꓯ꓿ ꓠꓬꓲꓸ ꓟꓲ ꓪꓴ-ꓢ ꓤ ꓠꓱ ꓠꓽ ꓔꓱꓹ ꓔꓱꓹ ꓬꓰ ꓡꓯ ꓟ ꓠꓴ ꓠꓬꓲ ꓔꓯ ꓕꓽ ꓗꓶꓸ ꓟ ꓐꓯ ꓠꓴ ꓟ ꓣꓳ ꓠꓲꓹ ꓡꓰ ꓐꓯ ꓖꓶ ꓔꓯ ꓬꓲ ꓔꓯ ꓡꓰ ꓐꓯ ꓖꓶ ꓔꓯ ꓠꓬ ꓬꓲ ꓔꓯ ꓗꓶꓸ ꓟ ꓞꓳ ꓚ ꓠꓲ ꓞꓳ ꓔ ꓟ ꓔꓯ ꓒꓶꓻ ꓔꓬ ꓟ ꓥꓳ ꓡꓯ ꓥ ꓒꓶꓻ ꓔꓬ ꓟ ꓝꓴꓲ ꓠꓯꓸꓼ ꓗꓪ ꓦꓯꓸ ꓠꓲꓹ ꓙꓵꓽˍ ꓟ ꓜꓽ ꓬꓲꓼ ꓓꓳ ꓬꓰˍ ꓟ ꓪꓴ-ꓢ ꓟꓽ ꓧꓳꓽˍ ꓟ ꓪꓴ-ꓢ ꓟꓽ ꓠꓲꓹ ꓒꓴˍ ꓟ ꓥ ꓠꓬ ꓪꓽ ꓘꓴ ꓬꓲꓼ ꓗꓪ ꓟꓸ ꓟꓲ ꓖꓶ ꓠ ꓠꓹ ꓠꓲꓹ ꓟꓽ ꓫꓵ ꓪꓴ-ꓢ ꓕꓳ ꓶ ꓠꓲꓹ ꓟꓽ ꓫꓵ ꓪꓴ-ꓢ ꓐꓯ ꓘꓶ ꓔꓯ ꓓꓰꓽ ꓔꓳꓹ ꓠꓲꓹ ꓫꓵˍ ꓟ ꓠꓲꓹ ꓟ ꓙꓳ ꓢꓲ ꓔꓯ ꓛꓳꓽ ꓒꓯꓹ ꓠꓴ ꓕꓱ ꓡꓰ ꓕꓽ ꓬꓰ ꓟ ꓕꓱ ꓡꓱ ꓬꓰ ꓠꓬ ꓢ ꓖꓪ ꓣꓳ ꓔꓯ ꓪꓴ-ꓢ ꓡꓰ ꓕꓲ ꓞꓲꓼ ꓕꓲ ꓑ ꓐꓯ ꓟꓴ ꓘꓶꓽ ꓡ ꓕꓯ ꓣꓳ ꓫꓸ ꓙꓵˍ ꓟ ꓐꓯ ꓖꓴ ꓟꓽ ꓓ ꓗꓷ ꓡ ꓥ꓿ ꓳꓸ ꓟ ꓠꓬ ꓠꓴ ꓡꓰ ꓟꓽ ꓬꓰ ꓠꓹ ꓟ ꓐꓱ ꓬꓲ ꓔꓯ ꓞꓳꓹ ꓔ ꓟ ꓚꓲ ꓚ ꓕꓱ ꓟ ꓒꓶꓻ ꓖꓶ ꓔꓬ ꓟ ꓥ ꓪ꓿ ꓖꓳ ꓡꓱ ꓠꓬꓲ ꓡ-ꓢ-ꓣꓴ ꓢꓯꓸ ꓡ ꓕꓯ ꓞꓳꓹ ꓚ ꓕꓱ ꓟ ꓠꓬ ꓝꓲ ꓓꓴ ꓐꓴ ꓔꓯ ꓒꓶꓻ ꓖꓶ ꓝꓲˍ ꓟ ꓡꓰ ꓐꓰ ꓕꓲ ꓡꓰ ꓠꓬꓲꓸ ꓟꓲ ꓠꓴˍ ꓐꓰ ꓥꓪ ꓔꓯˍ ꓟꓲ ꓟꓬꓱꓽ ꓙꓳˍ ꓡꓳ꓿ ꓣꓳ ꓒ ꓕꓲ ꓗꓪ ꓔꓬ ꓟ ꓣꓳ ꓤ ꓣꓳ ꓠꓱ ꓐꓴ ꓣꓳ ꓡꓲ ꓑꓸ ꓣꓳ ꓡꓲ ꓟ ꓐꓴ ꓫꓵꓽ ꓕꓲ ꓧꓪ ꓕꓲ ꓢꓴ ꓐꓴ ꓪꓴ-ꓢ ꓚꓱꓹ ꓗꓪ ꓐꓰ ꓶꓼ ꓤ ꓶꓼ ꓤ ꓗꓷ ꓶ ꓡꓰˍ ꓕꓯ ꓳꓸ ꓟ ꓠꓲ ꓞꓳꓹ ꓤꓶ ꓖꓳ ꓤꓶ ꓠꓲ ꓖꓪ ꓙ ꓠꓬꓲ ꓔꓯ ꓞꓳꓹ ꓤꓶ ꓢꓲ ꓙꓰˍ ꓟ ꓡꓰ ꓐꓰ ꓪꓴ-ꓢ ꓪꓽ ꓘꓴ ꓠꓬꓲ ꓗꓪ ꓡ ꓠꓲꓹ ꓟꓽ ꓫꓵ ꓪꓴ-ꓢ ꓔꓯ ꓟꓳꓸ ꓗꓷꓹ ꓶ ꓡꓰ ꓠ ꓢꓲ ꓙꓰˍ ꓕꓯ ꓛꓳꓽ ꓒꓯꓹ ꓠꓴ ꓔꓯ ꓳꓸ ꓚꓰꓼ ꓟ ꓠꓬ ꓮꓽ ꓘꓶꓸ ꓞꓳꓹ ꓔ ꓤꓶ ꓖꓳ ꓚꓬꓹ ꓐꓷ ꓠꓴ ꓕꓲ ꓬꓲ ꓕꓽ ꓬꓰ ꓟ ꓕꓱ ꓡꓱ ꓬꓰ ꓡꓯ ꓟ ꓕꓱ ꓡꓱ ꓬꓰ ꓡꓯ ꓟ ꓠꓴ ꓬꓲ ꓔꓯ ꓢꓯꓼ ꓖꓶˍ ꓤꓶ ꓠꓲ ꓘꓶꓸ ꓖꓶˍ ꓥꓳ ꓐꓯ ꓠꓬ ꓠꓴ ꓬꓲ ꓔꓯ ꓦ ꓗꓪ ꓟ ꓝꓴꓲ ꓞꓳꓹ ꓚ ꓢ-ꓓꓯ ꓞꓳꓹ ꓚ ꓟ ꓔꓯ ꓒꓶꓻ ꓔꓬ ꓟ ꓥ ꓪ꓿ ꓖꓳ ꓡꓱ ꓠꓬꓲ ꓣꓳ ꓥ ꓟꓲ ꓣꓳ ꓬꓰ ꓗꓪ ꓟ ꓣꓳ ꓬꓰ ꓬꓰ-ꓢꓴ ꓠꓬ ꓢꓯꓸ ꓡ ꓝꓴ ꓣꓳ ꓠꓬ ꓖꓳ ꓗꓪ ꓞꓳꓹ ꓔ ꓟ ꓔꓯ ꓫꓬꓻ ꓡꓰ ꓠꓹ ꓟ ꓠꓲꓹ ꓟ ꓩꓴˍ ꓟ ꓠꓲꓹ ꓟ ꓦꓶˍ ꓟ ꓬꓰ ꓪꓴ-ꓢ ꓟꓽ ꓗꓹ ꓛꓲˍ ꓟ ꓡ ꓞꓳ ꓡꓱ ꓫꓱꓹ ꓮꓽ ꓙꓵ ꓔꓯ ꓫꓬꓻ ꓡꓰ ꓠꓹ ꓟ ꓣꓳ ꓬꓲ ꓔꓯ ꓛꓳ ꓢꓴ ꓐꓴ ꓐꓱ ꓶ ꓟꓲꓽ ꓓꓽ ꓟ ꓥ ꓪ ꓐꓰ ꓕꓱ ꓗꓪ ꓕꓱ ꓡꓱ ꓡꓳꓸ ꓢꓷꓸ ꓡꓰ ꓓꓻ ꓥ꓿ ꓖꓳ ꓟ ꓡꓰ ꓟꓽ ꓞꓲ ꓞꓲ ꓕꓲ ꓕꓱ ꓡꓲ ꓞꓲ ꓡꓲ ꓝꓲꓸ ꓗꓪ ꓠꓬ ꓒꓶꓻ ꓖꓶ ꓢꓲ ꓠꓲ ꓬꓲ ꓓꓽ ꓬꓲ ꓙꓰ ꓝꓲ ꓕꓲ ꓐꓯ ꓬꓲ ꓔꓱꓹ ꓔꓱꓹ ꓙꓰ ꓝꓲ ꓕꓲ ꓐꓱ ꓣꓱꓽ ꓥ꓿ ꓐꓯ ꓠꓲꓹ ꓫꓵˍ ꓟ ꓠꓬ ꓦꓲ-ꓐꓬꓱ ꓕꓳ ꓥꓪꓽ ꓕꓱ ꓞꓲ ꓕꓲ ꓝꓲꓸ ꓞꓲ ꓠꓬꓲꓽ ꓝꓲꓸ ꓗꓪ ꓡꓳꓸ ꓠꓬꓹ ꓕꓯ ꓕꓱ ꓡꓱ ꓐꓯˍ꓿ ꓦꓲ-ꓐꓬꓱ ꓡ ꓞꓳ ꓔꓯ ꓠꓬꓲ ꓮ ꓟꓶ ꓖꓶ ꓮꓸ ꓚꓵꓽ ꓟ ꓔꓲ ꓓꓳꓻ ꓔꓬ ꓢꓲ ꓥ ꓕꓲ ꓟꓶ ꓕꓲ ꓠꓬ ꓘꓳꓼ ꓡꓳꓽ ꓖꓶ ꓠꓲ ꓠꓴ ꓪꓽ ꓠꓽ ꓟꓸ ꓒ ꓬꓰ ꓙꓲꓽ ꓙꓳ ꓡꓯ ꓬꓲ ꓘꓳꓼ ꓟꓶ ꓫꓵ ꓡꓰ ꓟ ꓔꓯ ꓠꓽ ꓐꓯˍ ꓟ ꓡꓰ ꓐꓰ ꓕꓲ ꓡꓰ ꓡ-ꓢ-ꓣꓴ ꓢꓯꓸ ꓬꓲꓼ ꓡ ꓗꓸ ꓠꓯꓸ ꓞꓳꓹ ꓔ ꓟ ꓟꓶ ꓛꓬ ꓛꓳꓽ ꓒꓯꓹ ꓐꓴ ꓠꓲ ꓒꓶꓻ ꓗꓷ ꓕꓯ ꓬꓲ ꓶꓽ ꓬꓲ ꓙꓰ ꓝꓲ꓾ ꓬꓲ ꓔꓶꓸ ꓔꓶꓸ ꓙꓰ ꓝꓲ꓾ ꓬꓲ ꓓꓽ ꓬꓲ ꓙꓰ ꓝꓲ꓿ ꓠꓬꓲꓸ ꓟꓲ ꓣꓳ ꓔꓯ ꓥ ꓟꓲ ꓕꓱ ꓡꓱ ꓥꓳ꓿ ꓪꓴ-ꓢ ꓟꓬꓱꓽ ꓬꓰ ꓢꓴ ꓗꓪ ꓐꓰ ꓪꓴ-ꓢ ꓐꓯ ꓘꓶ ꓟꓸ ꓪ ꓡ ꓢꓲ ꓘꓳ ꓣꓴ ꓟꓶ ꓡꓰ ꓢꓲ ꓣꓳ ꓠꓲꓹ ꓟ ꓡꓶꓸ ꓔꓬ ꓕꓯ ꓣꓳ ꓓꓻ ꓣꓳ ꓛꓳ ꓫꓵꓽ ꓢꓲ ꓣꓳ ꓓꓻ ꓣꓳ ꓦꓰꓼ ꓗꓴꓸ ꓝꓲ꓿ ꓣꓳ ꓤ ꓠꓱˍ ꓟꓲ ꓕꓱ ꓡꓱ ꓥꓳ꓿ ꓤ ꓠꓱ ꓠꓬ ꓕꓲ ꓠꓶꓸ ꓔ ꓕꓽ ꓟꓲ ꓕꓲ ꓠꓬꓲ ꓗꓸ ꓠꓯꓸ ꓕꓲ ꓠꓬꓲ ꓪꓴꓽ ꓡ ꓢꓲ ꓠꓲ ꓤ ꓖꓴ ꓤ ꓡꓯꓸ ꓒꓬꓱꓼ ꓡ ꓕꓽ ꓮꓽ ꓐꓽ ꓟ ꓐꓱ ꓶ ꓙꓲ ꓖꓴ ꓙꓳˍ ꓟ ꓟꓲꓽ ꓬꓰ ꓐ ꓡ ꓪ꓾ ꓦꓲ ꓫꓬꓹ ꓙ ꓡ ꓪ꓾ ꓒꓴ ꓧꓪ ꓔꓯꓹ ꓩꓴ ꓡ ꓪ꓾ ꓜꓽ ꓓꓴ ꓓꓳꓻ ꓓꓴ ꓠꓯꓹ ꓩꓴ ꓡ ꓪ꓾ ꓣꓳ ꓤ ꓣꓳ ꓠꓱ ꓔꓯ ꓮꓽ ꓐꓽ ꓔꓯ ꓕꓲ ꓧꓪꓹ꓾ ꓮ ꓟ ꓔꓯ ꓕꓲ ꓧꓪꓹ꓾ ꓣꓳ ꓤ ꓠꓱ ꓪꓴꓽ ꓡ ꓕꓯ ꓤ ꓡꓯꓸ ꓟꓶ ꓡꓯꓸ ꓒꓳꓹ ꓡ ꓟꓲꓽ ꓬꓰ ꓒꓴ ꓒꓴ ꓧꓪ ꓫꓵꓻ ꓧꓪ ꓗꓴꓸ ꓡ ꓕꓯ ꓝꓮꓲ ꓕꓲ ꓧꓪꓹ ꓣꓳ ꓔꓯ ꓙꓱ ꓬꓲꓼ ꓡ ꓢꓲ ꓠꓲ ꓬꓲꓻ ꓙ ꓟ ꓐꓰ ꓕꓲ ꓡꓰ ꓠꓬꓲꓸ ꓟꓲ ꓪꓴ-ꓢ ꓤ ꓠꓱ ꓐꓴ ꓦ ꓗꓪ ꓞꓳꓹ ꓔ ꓟ ꓞꓳꓹ ꓚ ꓒꓶꓻ ꓪ ꓡꓰ ꓗꓸ ꓠꓯꓸ ꓠꓬ ꓪꓴ-ꓢ ꓐꓱ ꓶ ꓬꓲ ꓢꓶ ꓓꓱ ꓢꓲ ꓒꓽ ꓟꓲꓽ ꓗꓪ ꓠꓲꓹ ꓒꓵꓽ ꓠꓲꓹ ꓡꓱ ꓙꓲˍ ꓟ ꓟꓲꓽ ꓗꓪ ꓢꓯꓼ ꓕꓵꓼˍ ꓕꓯ ꓠꓬ ꓥ ꓜꓽ ꓕꓱ ꓟ ꓠꓯ ꓪꓴꓽ ꓡ ꓖꓶ ꓠꓲ ꓮꓽ ꓐꓽ ꓐꓱ ꓶ ꓮꓽ ꓘꓶꓸ ꓙꓲ ꓖꓴ ꓙꓳ ꓐꓷ꓾ ꓮ ꓟ ꓐꓱ ꓶ ꓮꓽ ꓘꓶꓸ ꓙꓲ ꓖꓴ ꓙꓳ ꓐꓷ꓿ ꓕꓱ ꓟ ꓠꓬ ꓓꓰꓽ ꓜꓳꓽ ꓥ ꓐꓯˍ ꓟ ꓮꓽ ꓐꓽ ꓟ ꓡꓰ ꓕꓱ ꓡꓱ ꓐꓯˍ ꓟ ꓡꓰ ꓐꓰ ꓣꓳ ꓐꓹ ꓐ ꓪꓴ-ꓢ ꓥ ꓟꓲ ꓣꓳ ꓟꓲ ꓠꓯ ꓗꓪ ꓢꓯꓸ ꓔꓬ ꓝꓲˍ ꓟ ꓕꓱ ꓟ ꓪꓴ-ꓢ ꓤ ꓠꓱ ꓐꓴ ꓠꓲꓹ ꓡꓶꓸ ꓢꓶꓽ ꓡꓶꓸ ꓢꓲ ꓠꓲ ꓙꓲˍ ꓟ ꓟꓲꓽ ꓗꓪ ꓕꓱ ꓡꓱ ꓐꓰ ꓛꓳꓽ ꓒꓯꓹ ꓔꓯ ꓥ ꓟꓲ ꓐꓲ ꓡꓶꓽ ꓡꓰˍ ꓟ ꓢꓯꓼ ꓟꓬ ꓬꓲ ꓔꓯˍ ꓟꓲ ꓖꓶ꓾ ꓬꓲ ꓔꓯˍ ꓟꓲ ꓐꓱ ꓖꓶ ꓕꓱ ꓡꓱ ꓐꓰ ꓣꓳ ꓗꓪ ꓐꓰ ꓕꓱ ꓡꓱ ꓛꓱ ꓙꓰˍ ꓠꓬ ꓟꓲꓽ ꓬꓰ ꓙꓰˍ ꓣꓳ ꓓꓻ ꓣꓳ ꓦꓰꓼ ꓗꓴꓸ ꓙꓰˍ ꓠꓬ ꓐꓹ ꓐ ꓪꓴ-ꓢ ꓥ ꓟꓲ ꓮꓽ ꓘꓶꓸ ꓗꓹ ꓛꓲ ꓓꓴ ꓠꓲꓹ ꓒꓴ ꓓꓴ ꓥ ꓡꓳ꓿ ꓖꓳ ꓡꓱ ꓥ ꓟ ꓑꓶꓸ ꓓꓴ ꓠꓬꓲꓸ ꓟꓲ ꓡ-ꓢ-ꓣꓳ ꓟꓸ ꓟꓲ ꓗꓪ ꓐꓰ ꓢꓳ ꓟꓶˍ ꓕꓯ ꓣꓳ ꓐꓱ ꓶ ꓧꓪꓸ ꓛꓲ ꓓꓴ ꓛꓳꓽ ꓘꓶꓽ ꓛꓲ ꓬꓲ ꓓꓽ ꓟ ꓠꓬ ꓙꓳˍ ꓥ꓿ ꓣꓳ ꓠꓲꓹ ꓟ ꓫꓸ ꓔꓬ ꓕꓯ ꓬꓰ-ꓢꓴ ꓖꓶ ꓟꓬ ꓐꓲ ꓓꓳ ꓗꓴˍ ꓟ ꓠꓬ ꓡ ꓞꓳ ꓝꓴꓲ ꓗꓪ ꓛꓬꓼ ꓟꓵꓽ ꓗꓪ ꓟꓶꓽ ꓬꓰˍ ꓟ ꓔꓯ ꓬꓰ-ꓢꓴ ꓕꓲ ꓘꓶꓽ ꓡꓰ ꓟꓽ ꓗꓹ ꓛꓲ ꓬꓲ ꓠꓲꓹ ꓟ ꓫꓸ ꓔꓬ ꓥꓳ꓿ ꓖꓳ ꓡꓱ ꓥ ꓟ ꓑꓶꓸ ꓓꓴ ꓠꓲꓹ ꓟ ꓫꓵ ꓠꓲꓹ ꓟ ꓫꓵ ꓕꓱ ꓡꓱ ꓐꓰ ꓮꓽ ꓘꓶꓹ ꓫꓵ ꓖꓶ ꓔꓬ꓿ ꓖꓳ ꓡꓱ ꓥ ꓟꓲ ꓬꓰ-ꓢꓴ ꓛꓳꓽ ꓒꓯꓹ ꓐꓴ ꓔꓯ ꓠꓹ ꓕꓯ ꓠꓴ ꓪꓽ ꓬꓰ ꓗꓴꓸ ꓟ ꓠꓬ ꓠꓴ ꓪꓽ ꓬꓰ꓾ ꓮ ꓑ ꓥ ꓗꓴ ꓟ ꓠꓬ ꓥ ꓙꓰ ꓦ꓾ ꓟꓶ ꓛꓬ ꓡꓲ ꓟꓶ ꓛꓬ ꓡꓲ ꓔ ꓟ ꓔꓯ ꓫꓵꓻ ꓟꓳꓻ ꓟ ꓔꓯ ꓢꓯꓸ ꓡ ꓥ ꓟꓲ ꓡꓲ ꓔ ꓟ ꓔꓯ ꓠꓬ ꓠꓴ ꓪꓽ ꓓ ꓠꓴ ꓪꓽ ꓒꓶꓻ ꓐꓯ ꓠꓴ ꓟ ꓬꓰ-ꓢꓴ ꓡꓰ ꓕꓴ ꓪ ꓖꓶˍ ꓥ꓿ ꓬꓰ-ꓢꓴ ꓠꓬ ꓢꓯꓸ ꓡ ꓝꓲˍ ꓟ ꓕꓱ ꓡꓱ ꓬꓰ ꓐꓷ꓿ ꓖꓳ ꓡꓱ ꓥ ꓟ ꓑꓶꓸ ꓓꓴ ꓠꓬꓲꓸ ꓟꓲ ꓣꓳ ꓘꓴ ꓜꓲ ꓞꓳ ꓦꓬꓼ ꓠꓬꓲ ꓗꓪ ꓥ ꓟꓲ ꓕꓱ ꓡꓱ ꓥꓳ꓿ ꓮꓽ ꓟ ꓔꓯˍ ꓟꓲ ꓟꓲꓽ ꓐꓬꓱꓽ ꓘꓶꓽ ꓙꓳˍ꓾ ꓟꓲꓽ ꓐꓬꓱꓽ ꓘꓶꓽ ꓙꓳˍ ꓟ ꓐꓰ ꓕꓲ ꓡꓰꓹꓼ ꓠꓬ ꓬꓰ-ꓢꓴˍ ꓟꓲ ꓣꓳꓽˍ ꓟꓲ ꓕꓲ ꓡꓰꓹꓼ ꓬꓰ꓾ ꓣꓳ ꓛꓵꓽ ꓘꓴꓻ ꓟ ꓣꓳ ꓛꓵꓽ꓾ ꓣꓳ ꓛꓵꓽ ꓟꓽ ꓘꓴꓻ ꓟ ꓬꓰ-ꓢꓴ ꓛꓵꓽ ꓝꓲ꓾ ꓣꓳ ꓟꓯꓻ ꓘꓴꓻ ꓟ ꓣꓳ ꓟꓯꓻ꓾ ꓣꓳ ꓟꓯꓻ ꓟꓽ ꓘꓴꓻ ꓟ ꓠꓬ ꓬꓰ-ꓢꓴ ꓟꓯꓻ ꓠꓹ ꓟ꓿ ꓖꓳ ꓡꓱ ꓢꓲ ꓠꓲ ꓪꓴꓽ ꓡ ꓕꓯ ꓦ ꓗꓪ ꓔꓲꓹ ꓡ ꓕꓯ ꓢꓯꓼ ꓙꓳ ꓡ ꓕꓯ ꓪꓴꓽ ꓡ ꓕꓯ ꓠꓬ ꓠꓴ ꓓꓻ ꓠꓴ ꓙꓰ꓾ ꓠꓴ ꓓꓻ ꓠꓴ ꓬꓲ ꓢꓶ ꓓꓱ꓾ ꓠꓴ ꓓꓻ ꓠꓴ ꓙꓲˍ ꓟ ꓟꓲꓽ ꓬꓰ꓿ ꓕꓱ ꓟ ꓠꓬ ꓕꓱ ꓡꓱ ꓚꓲ ꓛꓬ ꓠꓲꓹ ꓟ ꓓꓵꓽ ꓓꓵꓽ ꓠꓬꓲ ꓕꓱ ꓡꓱ ꓬꓰ ꓙꓰˍ ꓟ ꓳꓸ ꓟ ꓠꓬ ꓦ ꓗꓪ ꓪꓴꓽ ꓓꓰ ꓡꓰˍ ꓟ ꓕꓱ ꓡꓱ ꓫꓵꓽ ꓔꓯ ꓐꓯ ꓔꓬ ꓥꓳ꓿ ꓖꓳ ꓡꓱ ꓥ ꓟ ꓑꓶꓸ ꓓꓴ ꓠꓬꓲꓸ ꓟꓲ ꓣꓳ ꓜꓶꓻ ꓦꓬꓼ ꓠꓬꓲ ꓗꓪ ꓥ ꓟꓲ ꓣꓳ ꓦꓲ ꓘꓴꓽ ꓗꓪ ꓔꓬ ꓟ ꓣꓳ ꓤ ꓣꓳ ꓠꓱ ꓞꓲꓼ ꓣꓳˍ ꓟ ꓤ ꓠꓱ ꓤ ꓐꓴ ꓔꓯ ꓥ ꓟꓲ ꓦ ꓗꓪ ꓫꓬꓹ ꓑꓱ ꓠꓹ ꓟ ꓦ ꓗꓪ ꓠꓲꓽ ꓪ ꓔꓲ ꓢ-ꓓꓯ ꓡ ꓞꓳ ꓡꓱ ꓞꓳ ꓚ ꓕꓱ ꓟ ꓟꓽ ꓞꓳ ꓪ ꓡꓰ ꓠꓹ ꓟ ꓞꓲ ꓣꓳˍ ꓟ ꓤ ꓠꓱ ꓤ ꓤ ꓐꓴ ꓔꓯ ꓥ ꓟꓲ ꓪꓴ-ꓢ ꓤ ꓠꓱ ꓠꓬ ꓣꓳ ꓕꓱ ꓡꓱ ꓬꓰ ꓟꓽ ꓓ꓾ ꓕꓱ ꓡꓱ ꓬꓰ ꓟꓽ ꓓ꓾ ꓕꓱ ꓡꓱ ꓬꓰ ꓕꓯ ꓕꓱ ꓡꓱ ꓗ ꓡ ꓥ ꓐꓯˍ ꓟ ꓮꓽ ꓐꓽ ꓮ ꓟ ꓙꓳ ꓢꓴ ꓐꓴ ꓞꓲ ꓣꓳˍ ꓟ ꓤ ꓠꓱ ꓙꓳ ꓢꓴ ꓐꓴ ꓔꓯ ꓠꓬ ꓣꓳ ꓦꓲ ꓘꓴꓽ ꓙꓳˍ ꓡꓰ ꓡꓯꓼ ꓫꓵ ꓒꓶꓻ ꓡꓯꓽ ꓘꓳ ꓢꓲ ꓠꓲ ꓗꓳꓸ ꓑꓳꓸ ꓬꓲ ꓐꓽ ꓗꓪ ꓥ ꓟꓲ ꓒꓶꓻ ꓛꓲ ꓗꓪ ꓛꓲ ꓠꓲꓽ ꓪ ꓔꓲ ꓞꓳ ꓚ ꓟꓴꓽ ꓗꓪ ꓦꓲ ꓗꓪ ꓟꓽ ꓛꓲ ꓠꓹ ꓟ ꓡ ꓞꓳ ꓡꓱ ꓞꓳ ꓚ ꓕꓱ ꓟ ꓔꓯ ꓒꓶꓻ ꓙꓰ ꓠꓹ ꓟ ꓣꓳ ꓶꓻ ꓥ ꓪ꓿ ꓖꓳ ꓡꓱ ꓠꓬꓲ ꓠꓬꓲꓸ ꓟꓲ ꓕꓱ ꓗꓪ ꓢꓯꓼ ꓖꓶ ꓙ ꓡꓯꓽ ꓘꓳˍ ꓟ ꓠꓬ ꓞꓳ ꓦ ꓚꓱꓹˍ ꓟ ꓟꓲꓽ ꓠꓬ ꓬꓰ-ꓢꓴ ꓠꓬ ꓢꓯꓸ ꓡ ꓝꓲˍ ꓥꓳ꓿ ꓖꓳ ꓡꓱ ꓥ ꓟꓲ ꓣꓳ ꓬꓰ ꓕꓲ ꓗꓴꓸ ꓟ ꓠꓬ ꓣꓳ ꓬꓰ ꓗꓴꓸ ꓟ ꓣꓳ ꓬꓰ ꓣꓳ ꓟꓽ ꓗꓴꓸ ꓟ ꓥ ꓟꓲ ꓬꓰ-ꓢꓴ ꓬꓰ ꓡ ꓥꓳ꓿ ꓬꓰ-ꓢꓴ ꓠꓬ ꓣꓳˍ ꓐꓰ ꓕꓲ ꓪꓺꓼ ꓔꓬ ꓢꓲ ꓠꓲ ꓕꓲ ꓜꓶꓻ ꓡꓱꓸꓼ ꓗꓪ ꓟꓽ ꓟꓲ ꓬꓰ ꓕꓯ ꓡꓰ ꓥꓪ ꓔꓯ ꓝꓲ ꓩꓴ ꓡ ꓢꓴ ꓟꓲꓽ ꓟꓲꓽ ꓣꓳ ꓬꓰ ꓡꓯ ꓐꓯˍ ꓟ ꓠꓬ ꓕꓲ ꓜꓶꓻ ꓗꓪ ꓣꓳ ꓕꓲ ꓜꓶꓻ ꓠꓯꓸꓼ ꓗꓪ ꓟꓽ ꓫꓵ ꓘꓪꓽ ꓡꓰ ꓔ ꓑꓳꓸ ꓢꓲ ꓒꓽ ꓠꓲꓹ ꓒꓴˍ ꓟ ꓠꓯꓸꓼ ꓗꓪ ꓛꓳ ꓫꓱꓽ ꓢꓯꓸ ꓔꓬ ꓙꓰ ꓡꓯ ꓐꓯ ꓢꓲ ꓠꓲ ꓪꓴꓸ ꓡꓯꓽ ꓘꓳˍ ꓟ ꓟꓸ ꓟꓲ ꓠꓽ ꓠꓲ ꓕꓱ ꓗꓪ ꓛꓲ ꓥ ꓪ꓿